ꓮꓽ ꓙꓵ ꓢꓲ ꓧꓪ ꓧꓪ꓿ ꓠꓬꓲꓸ ꓠꓬꓲ ꓥꓯ ꓮꓸ ꓫꓵ ꓐꓶꓸ ꓓꓴ ꓟꓲ ꓠꓲ ꓗꓪ ꓢꓯꓸ ꓔꓬ ꓡ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓮꓸ ꓫꓵ ꓐꓶꓸ ꓓꓴ ꓢꓯꓸ ꓔꓬ ꓡ ꓐꓰ ꓠ ꓠꓬ ꓕꓯ ꓬꓲ ꓚꓱꓹ ꓮꓽ ꓟꓬꓹ ꓫꓵ ꓗꓪ ꓐꓰ ꓒꓳꓹ ꓖꓶ ꓡ ꓥꓳ꓿ ꓕꓲ ꓐꓱ ꓡꓰ ꓒꓳꓹ ꓖꓶ ꓡ ꓟ ꓠꓬ ꓗꓸ ꓛꓲ ꓓꓴ ꓝꓮꓲ ꓕꓲ ꓣꓳ ꓡꓰ ꓒꓳꓹ ꓖꓶ ꓡ ꓟ ꓠꓬ ꓠꓲꓹ ꓟ ꓫꓸ ꓓꓴ ꓕꓱ ꓡꓱ ꓫꓵ ꓒꓳꓹ ꓖꓶ ꓡ ꓥꓳ꓿ ꓖꓳ ꓡꓱ ꓐꓯ ꓥ ꓟꓲ ꓟꓲ ꓠꓯ ꓕꓱ ꓟ ꓗꓪ ꓬꓲ ꓬꓲ ꓢꓲ ꓙꓳ ꓙꓳ ꓢꓯꓸ ꓔꓬ ꓠꓲ ꓫꓸ ꓐꓷ ꓠꓬ ꓥꓪ ꓟꓲ ꓠꓲ ꓗꓪ ꓮꓸ ꓫꓵ ꓐꓶꓸ ꓓꓴ ꓢꓯꓸ ꓔꓬ ꓥ ꓢꓶ ꓐꓯˍ ꓟ ꓬꓲ ꓚꓱꓹ ꓔꓯ ꓢꓷꓸ ꓠꓹ ꓟ ꓐꓱ ꓶ ꓧꓪ ꓠ ꓗꓹ ꓡꓳ꓿ ꓥꓪ ꓮꓸ ꓫꓵ ꓪꓴꓸ ꓠꓬꓲ ꓟꓲ ꓠꓲ ꓗꓪ ꓢꓯꓸ ꓔꓬ ꓥ ꓢꓶ ꓥꓪ ꓐꓱ ꓶ ꓜꓶꓻ ꓐꓯˍ ꓟ ꓠꓬ ꓮꓸ ꓫꓵ ꓥ ꓡ꓿ ꓢꓷꓸ ꓠꓲꓹ ꓙꓳ ꓒ ꓐꓴ ꓡꓰ ꓐꓯ ꓔ ꓟ ꓐꓯ ꓘꓶ ꓕꓲ ꓟ ꓙꓳˍ ꓡꓳ꓿ ꓜꓶꓻ ꓐꓯˍ ꓟ ꓠꓬ ꓮꓽ ꓟꓴ ꓟꓴ ꓫꓬꓹ ꓦ ꓟ ꓘꓴ ꓜꓲ ꓡꓰ ꓐꓰ ꓗꓹ ꓡꓳ ꓐꓰ ꓐꓯ ꓔ ꓡꓳ꓿ ꓟꓲ ꓠꓯ ꓞꓳ ꓤ ꓐꓯˍ ꓟ ꓠꓬ ꓧꓪꓸ ꓠꓲꓹ ꓫꓵˍ ꓟ꓾ ꓐꓲ ꓠꓲꓹ ꓫꓵˍ ꓟ꓾ ꓟꓲ ꓓꓳꓽ ꓙꓳ ꓠꓲꓹ ꓫꓵˍ ꓟ꓾ ꓢꓴ ꓕꓯꓽ ꓢꓲ ꓢꓷꓸ ꓠꓲꓹ ꓫꓵˍ ꓟ ꓣꓳ ꓟꓲ ꓠꓯ ꓞꓳ ꓤ ꓪꓴꓻ ꓠꓲꓹ ꓗꓪ ꓙꓳ ꓚꓰˍ ꓟ ꓥ ꓡꓳ꓿ ꓖꓳ ꓡꓱ ꓐꓯ ꓥ ꓟꓲ ꓣꓳ ꓙꓽ ꓟꓶˍ ꓪ ꓡꓰ ꓟꓽ ꓒꓬꓱꓼ ꓡ ꓕꓯ ꓠꓲꓹ ꓟ ꓕꓽ ꓫꓸ꓿ ꓟꓲ ꓠꓯ ꓗꓪ ꓥꓪ ꓮꓸ ꓫꓵ ꓐꓶꓸ ꓓꓴ ꓢꓯꓸ ꓔꓬ ꓥ ꓢꓶ ꓐꓰ ꓣꓳ ꓚꓲ ꓛꓬ ꓠ ꓠꓬꓲ ꓢꓲ ꓣꓳ ꓠꓯꓸꓼ ꓗꓪ ꓧꓪꓸ ꓡꓰ ꓟꓽ ꓝꓲ꓾ ꓞꓳꓹ ꓡꓰˍ ꓟꓽ ꓝꓲ꓾ ꓗꓸ ꓛꓲˍ ꓟꓽ ꓝꓲ꓾ ꓫꓸ ꓓꓴ ꓔꓳꓹ ꓜꓳꓽˍ ꓟꓽ ꓝꓲ꓾ ꓣꓳ ꓮ ꓡꓲ ꓫꓵꓽ ꓜꓶꓻ ꓔꓲ ꓠꓲꓹ ꓫꓵˍ ꓡ꓾ ꓣꓳ ꓪ ꓠꓲꓹ ꓫꓵˍ ꓟ ꓥꓯ ꓮꓸ ꓫꓵ ꓥ ꓡ ꓐꓯˍ ꓟ ꓮꓽ ꓙꓵ ꓔꓯ ꓕꓳ ꓶ ꓗꓪ ꓑꓳ ꓠ ꓗꓹ ꓡꓳ꓿ ꓝꓮꓲ ꓟꓽ ꓞꓲ ꓣꓳ ꓕꓲ ꓠꓬꓲ ꓡꓰ ꓕꓲ ꓠꓬꓲ ꓟꓬꓱꓽ ꓬꓰ ꓗꓷ ꓟ ꓟꓬꓱꓽ ꓮꓽ ꓙꓵ ꓔꓯ ꓙꓽ ꓟꓶ ꓠ ꓔ ꓡꓳ꓿ ꓖꓳ ꓡꓱ ꓙꓽ ꓟꓶ ꓢꓲ ꓡ ꓠꓹ ꓟ ꓦꓬꓼ ꓠꓬꓲ ꓗꓪ ꓥꓪ ꓐꓱ ꓶ ꓪꓴꓽ ꓟꓴ ꓡ ꓓꓴ ꓚꓱꓹ ꓮꓸ ꓫꓵ ꓬꓰ ꓠꓯꓹ ꓡ ꓐꓯˍ ꓟ ꓮꓽ ꓙꓵ ꓔꓯ ꓓꓴꓽ ꓙꓽ ꓢꓲ ꓟꓬꓱꓽ ꓬꓰ ꓠ ꓗꓹ ꓡꓳ꓿ ꓖꓳ ꓡꓱ ꓓꓴꓽ ꓙꓽ ꓢꓲ ꓦꓬꓼ ꓠꓬꓲ ꓫꓵꓼ ꓕꓲ ꓠꓬꓲ ꓡꓰ ꓕꓲ ꓠꓬꓲ ꓗꓪ ꓗꓸ ꓛꓲ ꓓꓴ ꓧꓪꓸ ꓡꓰ ꓓꓴ ꓣꓳ ꓐꓱ ꓶ ꓡ ꓠꓹ ꓟ ꓗꓪ ꓙꓲ ꓖꓴ ꓙꓳˍ ꓟ ꓟꓬꓱꓽ ꓕꓲ ꓫꓵꓽ ꓡꓰ ꓕꓲ ꓫꓵꓽ ꓬꓰ ꓐꓷˍ ꓠꓬ ꓟꓲ ꓠꓯ ꓗꓪ ꓢꓯꓸ ꓔꓬ ꓟ ꓚꓱꓹ ꓔꓯ ꓢꓷꓸ ꓡ ꓥꓳ꓿ ꓣꓳ ꓟꓲ ꓠꓯ ꓞꓳ ꓤ ꓠꓯꓸꓼ ꓗꓪ ꓬꓲ ꓒꓴꓽ ꓙꓳˍ ꓟ ꓕꓲ ꓫꓵꓽ ꓡꓰ ꓕꓲ ꓫꓵꓽ ꓔꓯ ꓪ ꓠꓲꓹ ꓫꓵˍ ꓟ ꓧꓪꓸ ꓠꓲꓹ ꓫꓵˍ ꓟ ꓙꓳˍ ꓡꓳ꓿ ꓪ ꓠꓲꓹ ꓫꓵˍ ꓟ ꓑꓶꓸ ꓓꓴ ꓠꓬꓲ ꓟꓬꓱꓽ ꓬꓰ ꓢꓯꓼ ꓕꓴ ꓔꓬ ꓡꓳ꓿ ꓖꓳ ꓟ ꓑꓶꓸ ꓓꓴ ꓣꓳ ꓜꓶꓻ ꓗꓪ ꓮ ꓕꓯ ꓥ ꓟꓲ ꓢꓲꓽ ꓠ ꓗꓹ ꓟ ꓙꓳ ꓚꓰˍ ꓟ ꓥ ꓡꓳ꓿ ꓔꓯ ꓥꓳꓽ ꓐꓯˍ ꓠꓬ ꓟꓲ ꓠꓯ ꓢꓷꓸ ꓠꓲꓹ ꓔꓯ ꓢꓷꓸ ꓠꓲꓹ ꓫꓵ ꓢꓴ ꓙꓳ ꓟ ꓤ ꓕꓲ ꓣꓳ ꓠꓬ ꓬꓲ ꓡꓳ ꓗꓪ ꓙꓵ ꓮꓽ ꓙꓵ ꓔꓯ ꓡꓳ ꓩꓴ ꓗꓷ ꓢꓲ ꓠꓬꓲ ꓕꓳ ꓶ ꓞꓳ ꓠ ꓗꓹ ꓡꓳ꓿ ꓕꓳ ꓶ ꓞꓳ ꓠ ꓗꓹ ꓡꓳ꓿ ꓕꓱ ꓡꓲ ꓗꓸ ꓛꓲˍ ꓟ ꓦꓲ ꓘꓴ ꓕꓲ ꓟ ꓔꓯ ꓫꓬꓹ ꓠꓲꓹ ꓫꓵˍ ꓟ ꓮꓽ ꓐ ꓕꓲ ꓣꓳ ꓠꓬ ꓦꓲ ꓢꓲ ꓟ ꓔꓯ ꓠꓲꓹ ꓠꓴ ꓢꓲ ꓣꓳ ꓤ ꓣꓳ ꓠꓴ ꓔꓯ ꓬꓲ ꓙꓵꓹ ꓖꓶ ꓠ ꓗꓹ ꓡꓳ꓿ ꓟꓲ ꓠꓯ ꓗꓪ ꓢꓲ ꓠ ꓗꓹ ꓟ ꓙꓳˍ ꓟ ꓡꓰ ꓐꓰ ꓡꓳ ꓩꓴ ꓠ ꓗꓹ ꓟ ꓕꓲ ꓐꓱ ꓟꓲ ꓙꓳˍ ꓡꓳ꓿ ꓣꓳ ꓜꓶꓻ ꓗꓪ ꓣꓳ ꓮꓽ ꓘꓶꓸ ꓠꓲꓹ ꓫꓵˍ ꓟ ꓶꓻ ꓤ ꓕꓲ ꓟ ꓠꓬ ꓮꓽ ꓙꓵ ꓢꓴ ꓠꓯꓸꓼ ꓗꓪ ꓙꓳˍ ꓐꓷˍ ꓥꓳ꓿ ꓖꓳ ꓟ ꓔꓯ ꓪ ꓠꓹ ꓟ ꓮ ꓟꓬ ꓗꓪ ꓛꓲ ꓢꓯꓼ ꓕꓴ ꓠ ꓗꓹ ꓟ ꓔꓯ ꓫꓸ ꓫꓸ ꓟꓶ ꓟꓶ ꓧꓪ ꓟ ꓙꓵ꓿ ꓔꓯ ꓥꓳ ꓕꓲ ꓟ ꓐꓯ ꓠꓬ ꓟꓳꓼ ꓮꓽ ꓘꓶꓸ ꓣꓳˍ ꓟ ꓗꓪ ꓞꓳ ꓤ ꓙꓲ ꓙ ꓖꓴ ꓔꓯ ꓡꓳꓸ ꓠꓬꓲ ꓡꓯ꓿ ꓕꓲ ꓧꓶꓸ ꓤ ꓕꓲ ꓙꓲ ꓕꓲ ꓗ ꓠꓲ ꓙ ꓖꓴ ꓟꓽ ꓒꓬꓱꓼ ꓡ꓿ ꓮꓽ ꓟꓬꓹ ꓧꓪ ꓙꓲ ꓕꓯ ꓢꓲ ꓙ ꓖꓴ ꓒꓬꓱꓼ ꓡ ꓟ ꓥ ꓡꓳ꓿ ꓣꓳ ꓜꓶꓻ ꓗꓪ ꓥ ꓟꓲ ꓕꓱ ꓟ ꓡꓰ ꓐꓰ ꓥ ꓡꓳ꓿ ꓣꓳ ꓪ ꓠꓲꓹ ꓫꓵˍ ꓟ ꓮꓽ ꓙꓵ ꓔꓯ ꓪ ꓠꓹ ꓟ ꓐꓱ ꓖꓶ ꓬꓲ ꓙꓵꓹ ꓮꓽ ꓟꓬꓹ ꓖꓶ ꓢꓲ ꓢꓯꓼ ꓕꓴ ꓛꓲˍ ꓟ ꓥ ꓡꓳ꓿ ꓖꓳ ꓕꓯ ꓢꓲ ꓣꓳ ꓪ ꓠꓲꓹ ꓫꓵˍ ꓟ ꓪ ꓡ ꓥꓳ꓿ ꓕꓱ ꓟ ꓥꓯ ꓣꓳ ꓟꓲ ꓠꓯ ꓗꓪ ꓢꓯꓸ ꓔꓬ ꓟ ꓬꓲ ꓙꓱ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿